ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓟꓬ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓡꓲ ꓠꓬꓲ ꓗꓪ ꓣꓳ ꓐꓴ ꓑꓸ ꓙꓽ ꓪ ꓟ ꓠꓬ ꓢꓲ ꓫꓸ ꓕꓳ ꓶ ꓔꓱꓹ ꓕ ꓟ ꓦ ꓢꓯꓼ ꓟꓶˍ ꓟ ꓢꓲ ꓫꓸ ꓕꓳ ꓶ ꓝꓲ ꓐꓰ ꓙꓱ ꓠꓲꓹ ꓙꓱ ꓒꓶꓽˍ ꓟ ꓟꓴꓽ ꓗꓪ ꓡꓯꓼ ꓫꓴ ꓐꓴ ꓥ ꓡꓳ꓿ ꓓꓽ ꓪꓴꓸ ꓕꓲ ꓬꓲ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓕꓳ ꓶ ꓝꓲ ꓔꓯ ꓔꓲ ꓒ ꓓꓳꓹ ꓟꓲ ꓗꓴ ꓔ ꓡꓰ ꓔꓱꓹ ꓕ ꓟ ꓖꓴ ꓩꓴ ꓡ ꓥꓳ꓿ ꓢꓲ ꓒꓽ ꓬꓰ-ꓢꓴ ꓠꓯꓸ ꓗꓪ ꓮꓽ ꓙꓵ ꓢꓴ ꓕꓲ ꓧꓪ ꓧꓪ꓿ ꓠꓬꓲꓸ ꓠꓬꓲ ꓠꓬ ꓢꓲ ꓒꓽ ꓬꓰ-ꓢꓴ ꓡꓰ ꓮꓽ ꓟ ꓥ ꓟꓲ ꓥꓪ ꓔꓯ ꓙꓵꓻˍ ꓟ ꓤ ꓠꓱ ꓤ ꓕꓱ ꓟꓬ ꓗꓪ ꓟ ꓕꓲ ꓣꓳ ꓔꓯ ꓡꓱꓸ ꓗꓷ ꓝꓲ ꓠꓬ ꓬꓲ ꓗꓶꓸ ꓝꓲꓸ ꓗꓪ ꓡꓳ ꓙꓱꓽ ꓓꓽ ꓟ ꓞꓳ ꓔ ꓢꓲ ꓬꓲ ꓡꓴꓽ ꓐꓱ ꓠꓯꓸ ꓗꓪ ꓡꓳ ꓧꓳꓽ ꓗꓷ ꓟ ꓠꓽ ꓬꓲ ꓐꓱ ꓶ ꓪ ꓜꓲ ꓜꓲ ꓡꓳ ꓐꓯ ꓟ ꓟꓸ ꓟꓲ ꓝꓲ ꓥꓳ꓿ ꓠꓬꓲꓸ ꓠꓬꓲ ꓟ ꓟꓸ ꓟꓲ ꓝꓲ ꓠꓬ ꓟ-ꓘꓳ ꓕꓳ ꓶ 9 ꓕꓱ 41 ꓝꓲ ꓗꓪ ꓐꓰ 50 ꓝꓲ ꓗꓪ ꓟ ꓥꓳ꓿ ꓠꓬꓲꓸ ꓠꓬꓲ ꓟ ꓟꓸ ꓟꓲ ꓝꓲ ꓗꓪ ꓠꓬ ꓢꓲ ꓒꓽ ꓬꓰ-ꓢꓴ ꓡꓰ ꓬꓲ ꓔꓯ ꓙꓵꓻ ꓢꓴ ꓤ ꓠꓱ ꓤ ꓮ ꓟꓬꓹ ꓗꓪ ꓟ ꓕꓲ ꓣꓳ ꓔꓯ ꓡꓱꓸ ꓗꓷ ꓝꓲ ꓠꓬ ꓮꓽ ꓟ ꓥ ꓟꓲ ꓛ ꓒꓵꓽ ꓟꓶ ꓥꓳ꓿ ꓬꓲ ꓗꓶꓸ ꓝꓲꓸ ꓗꓪ ꓡꓳ ꓙꓱꓽ ꓓꓽ ꓟ ꓞꓳ ꓔ ꓢꓲ ꓠꓬꓲ ꓬꓲ ꓡꓴꓽ ꓐꓱ ꓠꓯꓸ ꓗꓪ ꓡꓳ ꓧꓳꓽ ꓗꓷ ꓟ ꓟꓶ ꓥꓳ꓿ ꓖꓳ ꓟ ꓠꓬ ꓪ ꓜꓲ ꓜꓲ ꓥꓳ ꓐꓰ ꓐꓯ ꓟ ꓟꓶ ꓥꓳ꓿ ꓠꓬꓲꓸ ꓠꓬꓲ ꓟ ꓬꓲꓼ ꓠꓬꓲ ꓤ ꓪꓴꓸ ꓠꓬꓲꓸ ꓠꓬꓲ ꓢꓲ ꓒꓽ ꓬꓰ-ꓢꓴ ꓡꓰ ꓬꓲ ꓔꓯ ꓙꓵꓻ ꓢꓴ ꓤ ꓠꓱ ꓤ ꓮ ꓟꓬꓹ ꓗꓪ ꓟ ꓕꓲ ꓣꓳ ꓐꓯ ꓟ ꓠꓬ ꓮ ꓡꓲ ꓫꓵ ꓕꓲ ꓣꓳ ꓔꓯ ꓐꓯ ꓫꓵꓽ ꓥ ꓡ ꓐꓯ ꓠꓬ ꓖꓳ ꓤ ꓠꓱ ꓤ ꓖꓳ ꓟ ꓐꓯ ꓟ ꓠꓬ ꓢꓲ ꓒꓽ ꓬꓰ-ꓢꓴ ꓔꓯ ꓙꓵꓻ ꓢꓴ ꓥ ꓢꓲ ꓠꓬꓲ ꓣꓳ ꓡꓲ ꓞꓲꓼ ꓟꓲ ꓢꓷꓸ ꓠꓲꓹ ꓟꓽ ꓙꓳ꓾ ꓣꓳ ꓡꓲ ꓞꓲꓼ ꓟꓲ ꓒꓴ ꓫꓵ ꓟꓽ ꓙꓳ꓾ ꓣꓳ ꓡꓲ ꓞꓲꓼ ꓟꓲ ꓙꓲ ꓪꓽ ꓟꓽ ꓙꓳ꓾ ꓣꓳ ꓡꓲ ꓞꓲꓼ ꓟꓲ ꓫꓬꓼ ꓪꓽ ꓟꓽ ꓙꓳ꓾ ꓣꓳ ꓡꓲ ꓞꓲꓼ ꓟꓲ ꓣꓱꓽ ꓬꓰ ꓟꓽ ꓐ ꓡ ꓟ ꓮꓽ ꓙꓵ ꓔꓯ ꓠꓬ ꓣꓳ ꓓꓲ ꓡꓰ ꓟ ꓤ ꓠꓱ ꓤ ꓐꓰ ꓢꓲ ꓒꓽ ꓬꓰ-ꓢꓴ ꓕꓱ ꓡꓰ ꓐꓯ ꓡꓳ꓿ ꓕꓱ ꓟ ꓑꓶꓸ ꓓꓴ ꓠꓬꓲ ꓣꓳ ꓡꓲ ꓞꓲꓼ ꓟꓲ ꓟꓽ ꓐ ꓡ ꓟ ꓤ ꓠꓱ ꓤ ꓖꓳ ꓕꓲ ꓣꓳ ꓔꓯ ꓣꓳ ꓡꓱꓸ ꓗꓷ ꓝꓲ ꓥꓳ ꓐꓯ ꓠꓬ ꓣꓳ ꓠꓽ ꓧꓶꓸ ꓕꓯ ꓢꓲ ꓒꓽ ꓬꓰ-ꓢꓴ ꓐꓯ ꓟ ꓡꓰ ꓐꓰ ꓣꓳ ꓗꓶꓸ ꓝꓲꓸ ꓗꓪ ꓡꓳ ꓙꓱ ꓓꓽ ꓟ ꓞꓳ ꓔ ꓢꓲ ꓬꓲꓻ ꓡꓴꓽ ꓐꓱ ꓠꓯꓸ ꓗꓪ ꓡꓳ ꓧꓳꓽ ꓗꓷ ꓟ ꓠꓽ ꓪ ꓜꓲ ꓜꓲ ꓥꓳ ꓐꓰ ꓕꓱ ꓡꓰ ꓐꓰ ꓐꓯ ꓖꓶ ꓡ ꓥꓳ ꓣꓳ ꓔꓯ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓠꓬꓲ ꓤ ꓐꓴ ꓣꓳ ꓠꓬ ꓤ ꓠꓱ ꓤ ꓕꓱ ꓕꓶꓻ ꓔꓯ ꓣꓳ ꓮ ꓡꓲ ꓐꓰ ꓡꓱꓸ ꓗꓷ ꓝꓲ ꓡ ꓐꓯ ꓠꓬ ꓣꓳ ꓟꓬ ꓢꓲꓽ ꓗꓪ ꓐꓰ ꓥ ꓟꓲ ꓣꓳ ꓟꓷꓽ ꓠꓷꓹ ꓣꓳ ꓡꓯꓼ ꓒꓯꓹ ꓞꓲ ꓐꓯ ꓣꓳ ꓧꓪꓽ ꓗꓳ ꓓꓱ ꓗꓪ ꓐꓰ ꓤ ꓠꓱ ꓤ ꓕꓱ ꓕꓶꓻ ꓔꓯ ꓣꓳ ꓡꓱꓸ ꓐꓱ ꓝꓲ ꓗꓷ ꓥꓳ꓿ ꓟꓬ ꓢꓶꓽ ꓗꓪ ꓐꓰ ꓠꓬ ꓕꓱ ꓕꓲ ꓣꓳ ꓠꓬ ꓥꓪ ꓡꓲ ꓞꓲꓼ ꓟꓲ ꓢꓷꓸ ꓠꓲꓹ ꓟꓽ ꓙꓳ꓾ ꓥꓪ ꓡꓲ ꓞꓲꓼ ꓟꓲ ꓒꓳꓹ ꓫꓵ ꓟꓽ ꓙꓳ ꓐꓯ ꓟ ꓟꓬ ꓢꓶꓽ ꓗꓪ ꓐꓰ ꓬꓲ ꓪꓽ ꓕꓯꓽ ꓢꓲ ꓗꓪ ꓣꓳ ꓕꓱ ꓡꓰ ꓐꓰ ꓠꓬꓲ ꓤꓶꓻ ꓢꓲ ꓠꓬꓲ ꓡꓳꓸ ꓠꓬꓲ ꓟ ꓟꓬ ꓢꓶꓽ ꓡꓯꓼ ꓒꓯꓹ ꓥ ꓟꓲ ꓬꓲ ꓠꓬ ꓣꓳ ꓡꓲ ꓞꓲꓼ ꓟꓲ ꓟꓽ ꓢꓷꓸ ꓒꓳꓹ ꓫꓵ ꓟꓽ ꓙꓳ ꓟ ꓑꓶꓸ ꓓꓴ ꓬꓲ ꓔꓯ ꓣꓳ ꓮ ꓡꓲ ꓬꓲꓼ ꓠꓲꓹ ꓫꓵ ꓠꓬ ꓬꓲꓼ ꓠ ꓡꓳ ꓐꓯ ꓢꓲ ꓠꓬꓲ ꓡꓯꓼ ꓒꓯꓹ ꓖꓳ ꓟ ꓗꓪ ꓐꓰ ꓛ ꓡꓰ ꓟ ꓝꓮꓲ ꓠꓬꓲ ꓞꓲ ꓐꓯ ꓞꓲ ꓐꓯ ꓖꓳ ꓟ ꓥ ꓟꓲ ꓬꓲ ꓪꓽ ꓔꓯ ꓥꓪ ꓠꓬ ꓮ ꓡꓲ ꓠꓱ ꓡꓰ ꓬꓰ ꓠ ꓡꓳ꓿ ꓥꓪ ꓡꓲ ꓞꓲꓼ ꓟꓲ ꓟꓽ ꓢꓷꓸ꓾ ꓥꓪ ꓡꓲ ꓞꓲꓼ ꓟꓲ ꓙꓱꓽ ꓪ ꓟꓽ ꓙꓳ꓾ ꓥꓪ ꓡꓲ ꓞꓲꓼ ꓟꓲ ꓒꓳꓹ ꓫꓵ ꓟꓽ ꓙꓳ ꓟ ꓑꓶꓸ ꓓꓴ ꓬꓲ ꓔꓯ ꓠꓬ ꓥꓪ ꓮ ꓡꓲ ꓐꓯ ꓡꓰ ꓥꓳ꓿ ꓥꓪ ꓗꓶꓸ ꓟꓲ ꓬꓲ ꓮꓸ ꓫꓵ ꓟꓽ ꓢꓷꓸ꓿ ꓥꓪ ꓞꓲ ꓐꓯ ꓙꓰ ꓢꓲ ꓠꓬꓲ ꓬꓲ ꓪꓽ ꓔꓯ ꓛ ꓡꓰ ꓝꓲ ꓥꓳ ꓐꓯ ꓠꓬ ꓣꓳ ꓠꓬ ꓢꓲ ꓒꓽ ꓬꓰ-ꓢꓴ ꓧꓶꓸ ꓕꓯ ꓡꓰ ꓐꓯ ꓟ ꓡꓰ ꓐꓰ ꓛ ꓒꓲꓽ ꓟꓶ ꓥꓳ꓿ ꓮ ꓡꓲ ꓘꓶꓸ ꓢꓲ ꓢꓲ ꓒꓽ ꓬꓰ-ꓢꓴ ꓐꓯ ꓔ ꓡ ꓐꓯ ꓠꓬ ꓣꓳ ꓠꓬ ꓤ ꓠꓱ ꓤ ꓖꓳ ꓟ ꓔꓯ ꓟꓬ ꓢꓶꓽ ꓗꓪ ꓐꓰ ꓣꓳ ꓡꓳꓸ ꓛ ꓡꓰ ꓠꓬ ꓟꓬ ꓢꓶꓽ ꓮ ꓡꓲ ꓕꓲ ꓐꓽ ꓛ ꓡꓰ ꓠꓬ ꓖꓳ ꓕꓲ ꓐꓽ ꓔꓯ ꓗꓳꓸ ꓓꓳ ꓗꓷ ꓣꓴ ꓓꓳ ꓗꓷ ꓮ ꓡꓲ ꓕꓲ ꓐꓽ ꓤ ꓠꓱ ꓤ ꓔꓯ ꓡꓱꓸ ꓗꓷ ꓝꓲ ꓠꓬ ꓡꓯꓼ ꓒꓯꓹ ꓖꓳ ꓕꓲ ꓐꓽ ꓔꓯ ꓓꓶ ꓞꓶ ꓗꓷ꓿ ꓞꓲ ꓐꓯ ꓮ ꓡꓲ ꓕꓲ ꓐꓽ ꓛ ꓡꓰ ꓝꓲ ꓠꓬ ꓖꓳ ꓞꓲ ꓐꓯ ꓔꓯ ꓕꓲ ꓐꓽ ꓔꓯ ꓓꓶ ꓞꓶ ꓗꓷ꓿ ꓮ ꓡꓲꓳ ꓐꓯ ꓠꓬ ꓠꓴ ꓪꓽ ꓧꓪꓽ ꓗꓳ ꓓꓱ ꓟꓬ ꓢꓶꓽ ꓟꓽ ꓙꓳ ꓡꓯꓼ ꓒꓯꓹ ꓕꓲ ꓐꓽ ꓟꓽ ꓠꓳꓼ ꓞꓹ ꓞꓲ ꓐꓯ ꓟꓲ ꓟꓽ ꓠꓳꓼ ꓞꓹ ꓞꓹ ꓐꓰ ꓟꓴꓽ ꓗꓪ ꓗꓴꓷꓼ ꓗꓪ ꓙꓰ ꓪ ꓟ ꓠꓬ ꓠꓴ ꓪꓽ ꓞꓲ ꓐꓯ ꓡꓯꓼ ꓒꓯꓹ ꓟꓬ ꓢꓶꓽ ꓮꓽ ꓙꓵ ꓐꓲ ꓞꓹ ꓢꓲ ꓠꓬꓲ ꓮꓸ ꓔꓳꓸ ꓛꓬꓼ ꓟꓵꓽ ꓪꓳꓽ ꓟꓵꓽ ꓗꓪ ꓙꓰ ꓟ ꓕꓯꓽ ꓢꓲ ꓪ ꓜꓲ ꓜꓲ ꓡꓳ ꓐꓰ ꓢꓲ ꓒꓽ ꓬꓰ-ꓢꓴ ꓡꓰ ꓢꓲꓽ ꓢꓲ ꓡꓰ ꓐꓰ ꓡꓲꓸ ꓡꓬ ꓡꓰ ꓐꓰ ꓔꓱꓹ ꓚꓱꓹ ꓚꓱꓹ ꓐꓰ ꓣꓳ ꓔꓯ ꓟꓸ ꓖꓶ ꓡ ꓔꓬ ꓟ ꓥꓳ꓿ ꓕꓱ ꓟ ꓑꓶꓸ ꓓꓴ ꓠꓬꓲ ꓢꓲ ꓒꓽ ꓬꓰ-ꓢꓴ ꓠꓬꓲꓸ ꓠꓬꓲ ꓣꓳ ꓔꓯ ꓐꓯ ꓖꓶ ꓡ ꓔꓬ ꓟ ꓠꓬ ꓣꓳ ꓠꓯꓸ ꓗꓪ ꓔꓬ ꓢꓴ ꓔꓯ ꓠꓬ ꓣꓳ ꓫꓱꓸ ꓤ ꓠꓹ ꓟ꓾ ꓣꓳ ꓠꓯꓸ ꓗꓪ ꓔꓬ ꓢꓴ ꓔꓯ ꓠꓬ ꓣꓳ ꓟꓽ ꓡꓱꓸ ꓗꓷ ꓠꓹ ꓟ꓾ ꓣꓳ ꓟꓽ ꓗꓶꓸ ꓠꓹ ꓟ꓾ ꓣꓳ ꓡꓰ ꓟꓽ ꓘꓶꓻ ꓤꓲ ꓠꓹ ꓟ꓾ ꓣꓳ ꓡꓰ ꓬꓲ ꓪꓽ ꓔꓯ ꓣꓳ ꓬꓲꓻ ꓠꓲꓹ ꓫꓵˍ ꓟ ꓡꓰ ꓟꓽ ꓬꓲꓻ ꓠꓹ ꓟ ꓢꓲ ꓒꓽ ꓬꓰ-ꓢꓴ ꓣꓳ ꓔꓯ ꓕꓵꓼ ꓪ ꓗꓷ ꓔ ꓟ ꓥꓳ꓿ ꓕꓱ ꓡꓱ ꓟꓽ ꓥ ꓥꓳ ꓐꓯ ꓠꓬ ꓣꓳ ꓠꓯꓸ ꓗꓪ ꓔꓬ ꓢꓴ ꓔꓯ ꓣꓳ ꓡꓱꓸ ꓗꓷ ꓝꓲ ꓥꓳ ꓐꓯ ꓠꓬ ꓣꓳ ꓠꓽ ꓮꓸ ꓔꓳꓸ ꓛꓬꓼ ꓟꓵꓽ ꓪꓳꓽ ꓟꓵꓽ ꓥ ꓠꓬ ꓣꓳ ꓗꓶꓸ ꓝꓲꓸ ꓗꓪ ꓡꓳꓸ ꓙꓱ ꓓꓽ ꓟ ꓞꓳ ꓔ ꓢꓲ ꓠꓬꓲ ꓬꓲꓻ ꓡꓳ ꓐꓱ ꓠꓯꓸ ꓗꓪ ꓡꓳ ꓧꓳꓽ ꓗꓷ ꓟ ꓠꓬ ꓪ ꓜꓲ ꓜꓲ ꓥꓳ ꓐꓰ ꓬꓰ ꓖꓶ ꓡ ꓟ ꓔꓯ ꓣꓳ ꓘꓳ ꓣꓴ ꓪ ꓟꓶ ꓥꓳ꓿ ꓝꓮꓲ ꓝꓸ ꓢꓴ ꓠꓬꓲ ꓢꓲ-ꓢꓲ-ꓡꓲ-ꓬ ꓮꓸ ꓓꓴ ꓡꓰ ꓦ ꓢꓯꓼ ꓟꓶˍ ꓟ ꓢꓲꓽ ꓫꓬ ꓕꓳ ꓶ ꓝꓲ ꓔꓯ ꓐꓯ ꓟꓸ ꓖꓶ ꓒꓴ ꓡ ꓥꓳ꓿ RVA ꓡꓲ ꓢꓴ ꓢꓰꓼ ꓔꓯ ꓠ ꓠꓹ ꓢꓰꓼ ꓖꓶ ꓔꓬ ꓢꓴ ꓮꓽ ꓙꓵ ꓢꓴ ꓧꓪ ꓧꓪ꓿ ꓣꓳ ꓠꓬ ꓬꓰ-ꓢꓴ ꓙꓲ-ꓢꓴ ꓔꓯ ꓮꓸ ꓫꓵ ꓑꓶꓸ ꓓꓴ ꓥꓳ ꓡꓳ ꓔ ꓡ꓿ ꓬꓲ ꓠꓬ ꓣꓳ ꓔꓯ ꓕꓱ ꓕꓲ ꓤꓶꓻ ꓗꓪ ꓡꓲ ꓟꓽ ꓞꓲ ꓡ ꓠꓹ ꓟ ꓤꓶꓻ ꓗꓪ ꓥ ꓟꓲ ꓙꓲˍ ꓟ ꓥꓳ ꓡꓳ ꓓꓴ ꓖꓶˍ ꓟ ꓑꓶꓸ ꓓꓴ ꓥ ꓡꓳ꓿ ꓖꓶ ꓟ ꓑꓶꓸ ꓓꓴ ꓣꓳ ꓦ ꓢꓯꓼ ꓟꓶ ꓠꓹ ꓟ ꓫꓬꓹ ꓕꓳ ꓶ ꓞꓲ ꓗꓪ ꓐꓰ ꓐꓰ ꓟꓽ ꓖꓶ ꓡ ꓥꓳ꓿ ꓬꓰ-ꓡꓲ-ꓟꓲ ꓕꓳ ꓶ 29 ꓕꓱ 11 ꓝꓲ ꓗꓪ ꓠꓴ ꓪꓽ ꓐꓴ ꓶ ꓓꓴꓽ ꓙꓽ ꓞꓰꓹ ꓢꓴ ꓠꓬ ꓥꓪ ꓥ ꓠꓬꓲ ꓠꓴ ꓪꓽ ꓮ ꓡꓲ ꓒꓬꓱꓼ ꓡ ꓠꓬꓲˍ ꓟ ꓥꓪ ꓢꓷꓸˍ ꓡꓳ꓿ ꓠꓴ ꓪꓽ ꓔꓯ ꓙꓲˍ ꓟ ꓮ ꓡꓲ ꓬꓰ ꓖꓶ ꓠꓬꓲˍ ꓟ ꓢꓲ ꓡꓲ ꓟ ꓖꓶ ꓢꓲ ꓮ ꓡꓲ ꓪꓴꓽ ꓡ ꓟꓴ ꓡ ꓝꓲ ꓠꓬꓲˍ ꓟ ꓐꓰ ꓠꓴ ꓪꓽ ꓥꓳ ꓡꓳꓸ ꓓꓴ ꓮꓸ ꓫꓵ ꓥ ꓟ ꓥꓪ ꓢꓷꓸˍ ꓡꓳ꓿ 1 ꓒꓲ-ꓕꓱ ꓕꓳ ꓶ 1 ꓕꓱ 3 ꓝꓲ ꓗꓪ ꓣꓳ ꓢꓲ ꓒꓽ ꓬꓰ-ꓢꓴ ꓙꓲ-ꓢꓴ ꓬꓲ ꓐꓹ ꓐ ꓪꓴ-ꓢ ꓔꓯ ꓓꓳꓽ ꓟꓴ ꓖꓶ ꓬꓲ ꓠꓬ ꓫꓱꓸ ꓤ ꓟ ꓓꓽ ꓟ ꓡꓰ ꓣꓳ ꓔꓯ ꓢꓰꓸ ꓔꓬ ꓟ ꓥꓳ ꓡꓳꓸ ꓓꓴ ꓙꓳ ꓢꓲ ꓠꓹ ꓟ ꓬꓰ-ꓢꓴ ꓙꓲ-ꓢꓴ ꓫꓵꓻ ꓗꓪ ꓐꓰ ꓢꓰꓸ ꓬꓲꓼ ꓡ ꓟ ꓡꓰ ꓣꓳ ꓔꓯ ꓫꓬꓹ ꓦꓵ ꓖꓶ꓿ ꓦꓲ-ꓐꓱ-ꓣꓴ ꓕꓳ ꓶ 10 ꓕꓱ 23 ꓝꓲ ꓗꓪ ꓬꓲ ꓙ ꓟꓳ ꓘꓶꓽ ꓠꓬ ꓦ ꓡꓱ ꓐꓳ ꓓꓽ ꓟ ꓥ ꓠꓬꓲ ꓣꓳ ꓠꓬ ꓒꓳꓹ ꓙꓰ ꓒꓳꓹ ꓡ ꓟ ꓬꓲꓼ ꓬꓲꓼ ꓣꓳ ꓣꓱꓽˍ ꓟ ꓥꓳ ꓡꓳꓸ ꓓꓴ ꓔꓯ ꓕꓶꓻ ꓕꓶꓻ ꓡꓰ ꓣꓳ ꓔ ꓡꓯ꓿ ꓟꓴꓽ ꓗꓪ ꓕꓳ ꓶ 147 ꓕꓱ 11 ꓝꓲ ꓗꓪ ꓪꓴ-ꓢ ꓠꓽ ꓬꓲ ꓔꓯ ꓙꓳ ꓒꓴ ꓢꓴˍ ꓐꓰ ꓬꓲ ꓠꓲꓹ ꓙꓽ ꓟꓬꓽ ꓗꓳˍ ꓟ ꓔꓯ ꓥꓳ ꓡꓳꓸ ꓢꓴ ꓔꓯ ꓗꓹ ꓛꓲˍ ꓡꓳ꓿ ꓟꓳꓻ ꓙꓲ ꓕꓳ ꓶ 10 ꓕꓱ 28 ꓝꓲ ꓗꓪ ꓚꓵ ꓫꓬ ꓢꓴ ꓥꓳ ꓡꓳꓸ ꓟ ꓠꓬ ꓬꓲ ꓗꓹ ꓛꓲ ꓓꓴ ꓒꓬꓱꓼ ꓡ ꓥꓳ꓿ ꓞꓳ ꓥꓶ ꓥꓳ ꓡꓳꓸ ꓓꓴ ꓠꓽ ꓬꓲ ꓖꓳ ꓗꓷ ꓡꓰˍ ꓥꓳ꓿ 1 ꓕꓲ-ꓢ-ꓡꓳ-ꓠꓲ-ꓬ ꓕꓳ ꓶ 5 ꓕꓱ 8 ꓝꓲ ꓗꓪ ꓣꓳ ꓠꓽ ꓟꓳꓼ ꓡꓳ ꓗꓪ ꓟ ꓥ ꓠꓬꓲ ꓞꓳ ꓢꓲꓽ ꓬꓰ ꓢꓲ ꓙꓵꓻ ꓠꓲꓹ ꓐꓰ ꓠꓴ ꓠꓲꓹ ꓔꓯ ꓳ' ꓟꓶ ꓕꓽ ꓓꓳ ꓬꓰ ꓢꓲ ꓠꓬꓲ ꓪꓴꓸ ꓓꓴ ꓗꓪ ꓠꓬ ꓢꓯꓼ ꓟꓬ ꓝꓸ ꓟꓶˍ ꓟ ꓥꓳ ꓡꓳꓸ ꓓꓴ ꓘꓳꓻ ꓔ ꓡꓳ꓿ ꓠ ꓠꓹ ꓘꓳ ꓣꓴ ꓢ ꓙꓲ ꓔꓯ ꓮꓽ ꓘꓶꓸ ꓫꓸ ꓟꓳ ꓐꓰ ꓡꓴ ꓬꓰ ꓟ ꓫꓬꓼ ꓕꓳ ꓶ ꓝꓲ ꓗꓪ ꓐꓰ ꓦ ꓢꓰ ꓪꓽ ꓣꓳ ꓓꓴ ꓬꓲ ꓡꓯ ꓮꓽ ꓙꓵ ꓢꓴ ꓧꓪ ꓧꓪ꓿ꓔꓲ ꓢ ꓘꓪ ꓡꓰ ꓠꓴ ꓡꓳ ꓙ ꓠꓬꓲ ꓢꓲ ꓡꓲ ꓡꓲ ꓐꓲ ꓟꓶ ꓪ ꓡꓳ꓿ ꓠꓲ ꓠꓲ ꓟꓲ ꓕꓯ ꓫꓵ ꓡ ꓕꓲ ꓪꓴ-ꓢ ꓠꓴ ꓡꓲ ꓧꓪ ꓛꓲ ꓡ ꓝꓲ ꓕꓲ ꓠꓴ ꓡꓰ ꓗꓪ ꓟꓲ ꓢꓯꓼ ꓕꓴ ꓢꓯꓼ ꓐ ꓪꓴ ꓧꓶ ꓓꓳ ꓙꓳˍ ꓟꓲ ꓠꓲ ꓠꓲ ꓟꓲ ꓕꓯ ꓫꓵ ꓡ ꓕꓲ ꓪꓴ-ꓢ ꓠꓴ ꓡꓲ ꓢꓰ ꓙꓳ ꓡ ꓝꓲ ꓪꓴ-ꓢ ꓠꓴ ꓔꓯ ꓥꓪ ꓫꓱ ꓖꓶ ꓔꓬ ꓥꓳ꓿ ꓪꓴ-ꓢ ꓠꓴ ꓗꓪ ꓐꓰ ꓥꓪ ꓢꓯꓸ ꓔꓬ ꓡꓳ꓿ ꓥꓪ ꓚꓵ ꓛꓰ ꓢꓯꓼ ꓗꓪ ꓐꓰ ꓔꓯ ꓫꓵꓽ ꓡ ꓕꓲ ꓪꓴ-ꓢ ꓡꓰ ꓧꓪ ꓛꓲ ꓡ ꓞꓳ꓿ ꓕꓲ ꓠꓬꓲ ꓡꓱ ꓗꓪ ꓟꓲ ꓢꓯꓼ ꓕꓴ ꓢꓯꓼ ꓐ ꓪꓴꓽ ꓧꓶ ꓓꓴ ꓙꓳˍ ꓟꓲ ꓠꓯꓼ ꓠꓯꓼ ꓟꓲ ꓔꓯ ꓫꓵꓽ ꓡ ꓕꓲ ꓪꓴ-ꓢ ꓡꓰ ꓢꓯꓼ ꓙꓳ ꓡ ꓞꓳ꓿ ꓪꓴ-ꓢ ꓔꓯ ꓥꓪ ꓫꓱꓸ ꓖꓶ ꓔꓬ ꓥꓳ꓿ ꓪꓴ-ꓢ ꓗꓪ ꓐꓰ ꓥꓪ ꓢꓯꓸ ꓔꓬ ꓡꓳ꓿ ꓥꓪ ꓚꓵ ꓛꓬ ꓢꓯꓼ ꓗꓪ ꓐꓰ ꓢꓯꓸ ꓔꓬ ꓟꓽ ꓐ ꓡ꓿ ꓪꓴ-ꓢ ꓡꓰ ꓔ ꓙ ꓔꓬ ꓠꓬꓲ꓾ ꓪꓴ-ꓢ ꓡꓰ ꓬꓲꓻ ꓙ ꓡ ꓠꓬꓲ꓾ ꓥꓪ ꓢꓯꓸ ꓔꓬ ꓟ ꓥꓳ꓿ ꓥꓪ ꓔꓯ ꓡꓳꓸ ꓙ ꓖꓶ ꓔꓬ ꓢꓴ ꓪꓴ-ꓢ ꓔꓯ ꓥꓪ ꓫꓱꓸ ꓖꓶ ꓔꓬ ꓥꓳ꓿ ꓪꓴ-ꓢ ꓗꓪ ꓐꓰ ꓥꓪ ꓢꓯꓸ ꓔꓬ ꓡꓳ꓿ ꓥꓪ ꓚꓵ ꓛꓬ ꓢꓯꓼ ꓗꓪ ꓐꓰ ꓢꓯꓸ ꓔꓬ ꓟꓽ ꓐ ꓡ꓿ ꓪꓴ-ꓢ ꓡꓰ ꓔ ꓙ ꓔꓬ ꓠꓬꓲ꓾ ꓪꓴ-ꓢ ꓡꓰ ꓬꓲꓻ ꓙ ꓡ ꓠꓬꓲ꓾ ꓥꓪ ꓢꓯꓸ ꓔꓬ ꓟ ꓥꓳ꓿ ꓥꓪ ꓔꓯ ꓡꓳꓸ ꓙ ꓖꓶ ꓔꓬ ꓢꓴ ꓪꓴ-ꓢ ꓥꓳ꓿ ꓕꓱ ꓕꓲ ꓑꓹ ꓗꓪ ꓥ ꓟꓲ ꓔꓲ ꓒ ꓙꓳ-ꓢꓯꓸ ꓞꓳ ꓔ ꓡꓰ ꓐꓯ ꓟꓸ ꓖꓶ ꓩꓴ ꓡ ꓟ ꓙꓵꓻ ꓠꓲꓹ ꓙꓵꓻ ꓒꓶꓻ ꓟ ꓚꓱꓹ ꓗꓪ ꓐꓰ ꓪꓴ-ꓢ ꓟꓸ ꓟꓲ ꓔꓯ ꓠ ꓠꓹ ꓓꓴ ꓬꓰ ꓡꓯ꓿ ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓕꓱ ꓕꓲ ꓠꓽ ꓪꓴ-ꓢ ꓟꓸ ꓟꓲ ꓟꓸ ꓖꓶ ꓗꓪ ꓠꓬ ꓟꓴꓽ ꓗꓪ ꓗꓴꓷꓼ ꓗꓪ ꓞꓰꓻ ꓠꓹ ꓟ ꓕꓲ ꓚꓱꓹ ꓐꓯ ꓠꓬ ꓚꓴꓸ ꓟꓶꓸ ꓠꓹ ꓟ ꓣꓳ ꓮ ꓡꓲ ꓬꓰ ꓠꓯ ꓔ ꓡ ꓐꓯ ꓟ ꓔꓯ ꓣꓳ ꓠ ꓠꓹ ꓓꓴ ꓬꓰ ꓡꓯ꓿ ꓣꓳ ꓢꓲꓽ ꓫꓬ ꓕꓳ ꓶ ꓗꓪ ꓙꓲˍ ꓟ ꓠꓬ ꓣꓳ ꓚꓴꓸ ꓟꓶ ꓠꓹ ꓟ ꓐꓱ ꓶ ꓢꓲ ꓒꓽ ꓬꓰ-ꓢꓴ ꓔꓯ ꓙꓲˍ ꓟ ꓪꓴ-ꓢ ꓡꓰ ꓝꓲ ꓩꓴ ꓡ ꓟ ꓤ ꓔꓲ ꓬꓰ-ꓢꓴ ꓔꓯ ꓣꓳ ꓙꓲˍ ꓟ ꓗꓪ ꓐꓰ ꓣꓳ ꓚꓴꓸ ꓟꓶˍ ꓡꓳ ꓐꓰ ꓐꓯˍ ꓡꓳ꓿ ꓣꓳ ꓙꓲˍ ꓟ ꓠꓬ ꓮ ꓡꓲ ꓫꓵꓽ ꓙꓱ ꓠꓲꓹ ꓥ ꓐꓯ ꓟ ꓣꓳ ꓡꓳꓸ ꓠꓬꓲ ꓡꓯ꓿ ꓒ ꓬꓰ-ꓢꓴ ꓠꓬ ꓬꓲ ꓣꓳ ꓔꓯ ꓐꓯ ꓔ ꓫꓵꓽ ꓡꓳ꓿ ꓥꓪ ꓔꓯ ꓢꓲ ꓒꓽ ꓢꓲ ꓒꓽ ꓐꓰ ꓘꓳ ꓢꓴ ꓥ ꓕ ꓑꓳꓸ ꓟꓴꓽ ꓗꓪ ꓗꓴꓷꓼ ꓗꓪ ꓓꓯ ꓙꓰˍ ꓡꓳ ꓟꓽ ꓥ꓿ ꓟꓴꓽ ꓗꓪ ꓗꓴꓷꓼ ꓗꓪ ꓥꓪ ꓐꓹ ꓐ ꓬꓲ ꓠꓲꓹ ꓡꓶꓽ ꓞꓳ ꓢꓴ ꓡꓰ ꓟꓴꓽ ꓗꓪ ꓗꓴꓷꓼ ꓗꓪ ꓓꓯ ꓙꓰˍ ꓡꓳ ꓐꓰ ꓐꓯ ꓔ ꓡꓳ꓿ ꓝꓮꓲ ꓢꓲ ꓒꓽ ꓬꓰ-ꓢꓴ ꓡꓰ ꓬꓲ ꓗꓸ ꓠꓯꓸ ꓢꓲ ꓗꓪ ꓖꓼ ꓞꓳ ꓢꓴ ꓔꓯ ꓕꓱ ꓡꓰ ꓐꓯ ꓔ ꓫꓵꓽ ꓡꓳ꓿ ꓥꓪ ꓗꓸ ꓠꓯꓸ ꓖꓼ ꓢꓴ ꓠꓬ ꓚꓲ ꓛꓬ ꓠꓲꓹ ꓡꓶꓽ ꓔꓯ ꓡꓳ ꓒꓰ ꓢꓲ ꓠꓬꓲ ꓚꓲ ꓛꓬ ꓫꓬꓼ ꓟꓬ ꓔꓯ ꓟꓽ ꓗꓹ ꓐꓽ ꓐ ꓥꓪ ꓗꓸ ꓠꓯꓸ ꓖꓼ ꓞꓳ ꓠ ꓔ ꓡꓳ ꓐꓰ ꓐꓯ ꓔ ꓡꓳ꓿ ꓝꓮꓲ ꓢꓲ ꓒꓽ ꓬꓰ-ꓢꓴ ꓡꓰ ꓣꓳˍ ꓟ ꓗ ꓘꓶꓽ ꓐꓰꓼ ꓗꓪ ꓓꓵꓽ ꓙꓰ ꓮ ꓡꓲꓳ ꓐꓯ ꓠꓬ ꓪꓴꓽˍ ꓟ ꓗ ꓘꓶꓽ ꓐꓰꓼ ꓗꓪ ꓠꓬ ꓓꓵꓽ ꓢꓴ ꓙꓳˍ ꓟ ꓑꓶꓸ ꓓꓴ ꓣꓳˍ ꓟ ꓗ ꓘꓶꓽ ꓫꓬꓼ ꓟꓬ ꓗ ꓘꓶꓽ ꓗꓪ ꓓꓵꓽ ꓙꓰ ꓐꓰ ꓐꓯˍ ꓡꓳ꓿ ꓖꓳ ꓡꓱ ꓠꓬꓲ ꓢꓲ ꓒꓽ ꓬꓰ-ꓢꓴ ꓝꓮꓲ ꓣꓳ ꓔꓯ ꓐꓯ ꓟꓴ ꓖꓶ ꓡ ꓟ ꓕꓲ ꓫꓵꓽ ꓟ ꓠꓬ ꓟꓵꓽ ꓘꓳꓼ ꓡꓳꓹ ꓬꓰˍ ꓟ ꓦꓬꓼ ꓠꓬꓲ ꓗꓪ ꓮꓽ ꓟꓬꓹ ꓠꓬ ꓬꓲ ꓔꓯ ꓢꓲ ꓒꓽ ꓥꓪ ꓠꓴꓽ ꓔꓯ ꓗ ꓘꓶꓽ ꓒꓴ ꓖꓶ ꓡꓯ꓿ ꓮ ꓡꓲꓳ ꓐꓯ ꓠꓬ ꓥꓪ ꓠꓴꓽ ꓠꓬ ꓠꓴ ꓟꓬꓱꓺ ꓗꓪ ꓐꓰ ꓠꓲꓽ ꓢ ꓓꓯꓼ ꓔꓯ ꓖꓼ ꓔꓶ ꓗꓷ ꓟꓶ ꓡꓰꓳ꓿ ꓠꓻ ꓓꓴ ꓛꓬꓼ ꓓꓴ ꓔꓯ ꓥ ꓟꓲ ꓠꓴ ꓟꓬꓱꓺ ꓗꓪ ꓐꓰ ꓥꓪ ꓠꓴꓽ ꓫꓬꓻ ꓟꓶ ꓡꓰꓳ꓿ ꓗꓷ ꓥꓪ ꓠꓴꓽ ꓔꓯ ꓗ ꓘꓶꓽ ꓒꓴ ꓖꓶ ꓡꓯ ꓐꓰ ꓠꓴ ꓪꓽ ꓐꓯ ꓥꓳ꓿ ꓖꓳ ꓡꓱ ꓐꓯ ꓥ ꓟꓲ ꓥꓪ ꓠꓴ ꓪꓽ ꓔꓯ ꓔꓱꓹ ꓔꓱꓹ ꓐꓯ ꓖꓶ ꓠꓬꓲ ꓥꓪ ꓠꓴ ꓪꓽ ꓔꓯ ꓟꓽ ꓢꓷꓸ ꓟꓽ ꓜꓲ ꓟ ꓬꓰ-ꓢꓴ ꓥꓪ ꓔꓯ ꓐꓰ ꓙꓲ ꓡꓯ ꓐꓰ ꓥꓪ ꓐꓯ ꓥꓳ ꓐꓰ ꓢꓲ ꓒꓽ ꓬꓰ-ꓢꓴ ꓣꓳ ꓔꓯ ꓐꓯ ꓖꓶ ꓡ ꓡꓳ꓿ ꓕꓱ ꓟ ꓠꓬ ꓣꓳ ꓠꓬ ꓟꓷꓽ ꓠꓷꓹ ꓘꓶꓽ ꓗꓪ ꓐꓰ ꓢꓲ ꓒꓽ ꓬꓰ-ꓢꓴ ꓔꓯ ꓙꓵꓻ ꓡꓳ ꓐꓯ ꓕꓲ ꓖꓽ ꓠꓬ ꓟꓴꓽ ꓗꓪ ꓗꓴꓷꓼ ꓗꓪ ꓞꓲ ꓬꓲ ꓟꓽ ꓓ ꓐꓯ ꓟ ꓣꓳ ꓢꓷꓸ ꓡꓳ꓿ ꓥ ꓡꓳ꓿ ꓢꓲ ꓒꓽ ꓬꓰ-ꓢꓴ ꓠꓬ ꓣꓳ ꓝꓴꓲ ꓮꓽ ꓙꓵ ꓔꓯ ꓬꓲ ꓡꓰ ꓖꓼ ꓖꓶ ꓗꓷꓳ꓿ ꓣꓳ ꓝꓴꓲ ꓔꓯ ꓮꓽ ꓙꓵ ꓬꓲ ꓡꓰ ꓢꓲꓽ ꓫꓬ ꓩꓴ ꓖꓶ ꓗꓷꓳ꓿ ꓖꓳ ꓡꓱ ꓐꓯ ꓥꓪ ꓟꓲ ꓣꓳ ꓟꓲ ꓠꓯ ꓕꓱ ꓟ ꓗꓪ ꓬꓲ ꓔꓯ ꓙꓵꓻ ꓕꓯ ꓙꓵꓻ ꓟ ꓠꓯꓸꓼ ꓘꓪ ꓞꓳ ꓫꓱꓽ ꓢꓴ ꓡꓰ ꓟꓴꓽ ꓗꓪ ꓗꓴꓷꓼ ꓗꓪ ꓓꓯ ꓙꓰ ꓡꓳ ꓐꓯ ꓟ ꓫꓵꓽ ꓫꓬ ꓡꓰ ꓣꓳ ꓟꓳꓻ ꓡꓳ꓿ ꓖꓳ ꓡꓱ ꓠꓬꓲ ꓢꓲ ꓒꓽ ꓬꓰ-ꓢꓴ ꓔꓯ ꓙꓵꓻ ꓕꓲ ꓖꓽ ꓟꓷꓽ ꓠꓷꓹ ꓘꓶꓽ ꓗꓪ ꓐꓰ ꓬꓲ ꓔꓯ ꓙꓵꓻ ꓕꓲ ꓖꓽ ꓠꓬ ꓣꓳ ꓠꓬ ꓟꓴꓽ ꓗꓪ ꓗꓴꓷꓼ ꓗꓪ ꓟꓽ ꓞꓲ ꓬꓰ꓿ ꓮ ꓡꓲ ꓫꓵꓽ ꓟꓴꓽ ꓗꓪ ꓗꓴꓷꓼ ꓗꓪ ꓞꓲ ꓬꓰ ꓡ ꓐꓯ ꓠꓬ ꓬꓲ ꓔꓯ ꓙꓵꓻ ꓢꓲ ꓠꓬꓲ ꓬꓲ ꓠꓲꓹ ꓡꓶꓽ ꓞꓳ ꓢꓴ ꓕꓲ ꓚꓱꓹ ꓐꓯ ꓠꓬ ꓐꓹ ꓐ ꓠꓲꓹ ꓡꓶꓽ ꓞꓳ ꓢꓴ ꓡꓰ ꓟꓴꓽ ꓗꓪ ꓗꓴꓷꓼ ꓗꓪ ꓓꓯ ꓙꓰ ꓟ ꓥꓳ ꓐꓰ ꓣꓳ ꓢꓷꓸ ꓪ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ ꓠꓬꓲ ꓢꓲ ꓒꓽ ꓬꓰ-ꓢꓴ ꓔꓯ ꓣꓳ ꓟꓷꓽ ꓠꓷꓹ ꓘꓶꓽ ꓗꓪ ꓐꓰ ꓤꓶꓻ ꓢꓲ ꓠꓬꓲ ꓣꓳ ꓠꓲꓹ ꓟ ꓠꓯꓸꓼ ꓗꓪ ꓙꓲˍ ꓥꓳ ꓐꓯ ꓠꓬ ꓢꓯꓼ ꓟꓬ ꓟꓶˍ ꓡꓳ ꓐꓰ ꓐꓯˍ ꓡꓳ꓿ ꓟꓸ ꓟꓲ ꓕꓱ ꓟ ꓐꓳˍ ꓟ ꓦꓬꓼ ꓠꓬꓲ ꓗꓪ ꓟꓷꓽ ꓠꓷꓹ ꓘꓶꓽ ꓗꓪ ꓐꓰ ꓢꓲ ꓒꓽ ꓬꓰ-ꓢꓴ ꓔꓯ ꓣꓱꓸ ꓢꓴ ꓠꓬ ꓫꓵꓼ ꓘꓽ ꓪˍ ꓟ ꓢꓴ ꓡꓰ ꓫꓵꓼˍ ꓟ ꓟꓶ ꓡꓳ꓿ ꓖꓳ ꓡꓱ ꓐꓯ ꓥ ꓟꓲ ꓢꓲ ꓫꓬꓼ ꓢꓯꓼ ꓟꓬ ꓔꓯ ꓟꓽ ꓗꓹ ꓐꓽ ꓐ ꓢꓲ ꓒꓽ ꓬꓰ-ꓢꓴ ꓔꓯ ꓟꓷꓽ ꓠꓷꓹ ꓘꓶꓽ ꓗꓪ ꓐꓰ ꓪꓵꓼ ꓢꓴ ꓠꓬ ꓢꓯꓼ ꓟꓬ ꓟꓶ ꓥꓳ ꓐꓰ ꓐꓯ ꓔ ꓡꓳ꓿ ꓬꓲꓼ ꓤ ꓠꓬꓲ ꓤ ꓐꓴ ꓠꓬꓲꓸ ꓠꓬꓲ ꓢꓲ ꓒꓽ ꓬꓰ-ꓢꓴ ꓔꓯ ꓣꓳ ꓙꓱ ꓡꓰ ꓗꓸ ꓠꓯꓸ ꓣꓳ ꓠꓬ ꓚꓲ ꓛꓬ ꓡꓯꓼ ꓐꓳ ꓔꓶꓸ ꓓꓴ ꓑꓱꓸ ꓢꓲ ꓠꓬꓲ ꓢꓲ ꓒꓽ ꓬꓰ-ꓢꓴ ꓐꓰ ꓕꓲ ꓡꓰꓹꓼ ꓞꓳ ꓙꓳ ꓠ ꓔ ꓡꓳ꓿ ꓢꓲ ꓒꓽ ꓬꓰ-ꓢꓴ ꓬꓲ ꓘꓳ ꓗꓳꓸ ꓙꓰ ꓟ ꓗ-ꓣ-ꓪ-ꓣꓲ ꓢꓸ ꓙꓰ ꓟꓳꓼ ꓙꓱ ꓔꓯ ꓣꓳ ꓕꓲ ꓠꓬꓲ ꓕꓲ ꓠꓬꓲ ꓞꓳ ꓙꓳ ꓟ ꓦꓬꓼ ꓠꓬꓲ ꓗꓪ ꓣꓳ ꓠꓲꓹ ꓟ ꓠꓯꓸꓼ ꓗꓪ ꓗꓷ ꓔ ꓢꓲ ꓠꓬꓲ ꓢꓲ ꓒꓽ ꓬꓰ-ꓢꓴ ꓐꓰ ꓕꓲ ꓞꓳꓹ ꓕꓲ ꓡꓰ ꓪꓰ ꓙꓲ ꓠꓲꓹ ꓡꓰ ꓞꓳ ꓙꓳ ꓥꓳ ꓐꓯ ꓠꓬ ꓣꓳ ꓢꓯꓼ ꓟꓬ ꓟꓶ ꓥꓳ꓿ ꓮꓽ ꓙꓵ ꓢꓴ ꓔꓯ ꓢꓸ ꓟꓳ꓿ ꓮ ꓟꓶ ꓠꓬ ꓡꓳꓹ ꓬꓰ ꓕꓲ ꓚꓳ ꓥ ꓟ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓵꓹ ꓞꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓖꓶ ꓟꓴꓽ ꓗꓪ ꓡꓯꓼ ꓫꓴ ꓕꓲ ꓚꓳ ꓦ ꓖꓶ ꓩꓴ ꓡ ꓥꓳ꓿ ꓠ ꓠꓹ ꓢꓯꓼ ꓖꓶ ꓔꓬ ꓢꓴ ꓮꓽ ꓙꓵ ꓔꓯ ꓪꓴ-ꓢ ꓡꓰ ꓶꓼ ꓥꓳ ꓙꓱ ꓖꓶ ꓝꓲ꓿ ꓮꓽ ꓙꓵ ꓢꓴ ꓧꓪ ꓧꓪ ꓔꓬ꓿ꓕꓲ ꓤꓶꓻ ꓡꓰ ꓠꓴ ꓐꓲ ꓔꓬ ꓠꓹ ꓟ ꓒꓵꓽ ꓫꓵ ꓟꓲ ꓥꓪ ꓠꓯꓸ ꓗꓪ ꓟꓽ ꓙꓳ꓿ ꓮ ꓡꓲ ꓐꓯ ꓢꓲ ꓠꓴ ꓐꓲ ꓥꓪ ꓠꓬ ꓕꓲ ꓪꓽ ꓔꓬ ꓟꓽ ꓙꓲ꓿ ꓕꓲ ꓤꓶꓻ ꓡꓰ ꓠꓴ ꓐꓲ ꓔꓬ ꓠꓹ ꓟ ꓔꓬ ꓠꓹ ꓟ ꓢꓲ ꓠꓬ ꓟꓲ ꓟꓽ ꓙꓳ꓿ ꓮ ꓡꓲ ꓐꓯ ꓢꓲ ꓠꓴ ꓐꓲ ꓥꓪ ꓠꓬ ꓕꓲ ꓪꓽ ꓔꓬ ꓟꓽ ꓙꓲ꓿ ꓙꓳ ꓢ ꓔꓬ ꓢ ꓟꓽ ꓟꓶ ꓡꓰꓳ꓿ ꓥꓪ ꓔꓯ ꓠꓴ ꓕꓽ ꓠꓲꓹ ꓠꓴ ꓥꓪ ꓤꓶ ꓦꓬꓼ ꓠꓬꓲ ꓡꓳ ꓟꓽ ꓐꓲ ꓟꓶ ꓡꓰꓳ꓿ ꓠꓬ ꓟꓲ ꓥꓪ